Merry Christmas. ꓐꓹ ꓐ ꓪꓴ-ꓢ ꓔꓯ ꓘꓶꓸ ꓐꓳ ꓟꓳ꓿ ꓕꓲ ꓠꓬꓲ ꓢꓯꓸ ꓬꓰ-ꓢꓴ ꓙꓲ-ꓢꓴ ꓟꓬꓱ ꓔ ꓟ ꓬꓰ-ꓢꓴ ꓦꓵꓻ ꓡ ꓗꓷꓳ꓿ ꓮ ꓟꓯ꓿ ꓙꓲ-ꓢꓴ ꓟꓬꓱ ꓔ ꓟ ꓬꓰ-ꓢꓴ ꓦꓵꓻ ꓡ ꓗꓷꓳ꓿ ꓮꓽ ꓟ ꓐꓱ ꓶ ꓦꓵꓻ ꓡ꓿ ꓥꓪ ꓐꓱ ꓶ꓾ ꓣꓳ ꓐꓱ ꓶ꓾ ꓠꓴ ꓥꓪ ꓐꓱ ꓶ꓾ ꓞꓳ ꓫꓵꓽ ꓮꓽ ꓙꓵ ꓢꓴ ꓐꓱ ꓶ ꓦꓵꓻ ꓡ ꓡꓳ꓿ ꓥ ꓟ ꓥ꓿ ꓮ ꓠꓬꓲ ꓕꓲ ꓘꓶꓽ ꓐꓯ ꓢꓯꓼ ꓠꓲ ꓢꓲ ꓒꓽ ꓠꓯꓸꓼ ꓗꓪ ꓮꓽ ꓙꓵ ꓢꓴ ꓔꓯ ꓧꓪ ꓧꓪ ꓠꓬꓲꓸ ꓠꓬꓲ ꓠꓬ ꓬꓰ-ꓢꓴ ꓦꓵꓻ ꓑꓮꓲ ꓥꓳ꓿ ꓬꓰ-ꓢꓴ ꓦꓵꓻ ꓡ ꓟ ꓘꓵꓽ ꓢꓲ ꓟꓽ ꓦꓬꓼ ꓠꓬꓲ ꓥ ꓟ ꓑꓶꓸ ꓓꓴ ꓬꓰ-ꓢꓴ ꓦꓵꓻ ꓑꓮꓲ ꓬꓰ ꓟ ꓬꓲ ꓑꓶꓸ ꓟꓸ ꓟꓲ ꓕꓲ ꓟ ꓖꓳ ꓡꓱ ꓐꓯˍ ꓥꓳ꓿ ꓬꓰ-ꓢꓴ ꓦꓵꓻ ꓑꓮꓲ ꓬꓰ ꓟ ꓬꓲ ꓑꓶꓸ ꓮꓽ ꓙꓵ ꓢꓴ ꓐꓯ ꓠꓬ ꓮꓸ ꓫꓵ ꓥ ꓐ꓿ ꓬꓰ-ꓢꓴ ꓦꓵꓻ ꓑꓮꓲ ꓬꓰ ꓟ ꓬꓲ ꓑꓶꓸ ꓕꓲ ꓟ ꓖꓳ ꓡꓱ ꓐꓯˍ ꓥꓳ ꓥ꓿ ꓫꓸ ꓠꓯꓼ ꓗꓪ ꓥ ꓟꓲ ꓡꓯꓼ ꓫꓵ ꓣꓳ ꓟꓸ ꓒ ꓠꓲ ꓥ ꓟꓲ ꓡꓯꓼ ꓫꓵ ꓖꓳ ꓡꓱ ꓪꓴ-ꓢ ꓐꓯ ꓘꓶꓽ ꓗꓪ ꓐꓰ ꓢꓲ ꓒꓽ ꓬꓰ-ꓢꓴ ꓔꓯ ꓟꓳꓸ ꓡꓯꓼ ꓫꓵ ꓖꓳ ꓡꓱ ꓚ ꓖꓶ ꓓꓴ ꓥ ꓪ ꓐꓯ ꓓꓴ ꓟ꓿ ꓮ ꓡꓲ ꓠꓬꓲ ꓣꓳ ꓠꓬꓲꓸ ꓠꓬꓲ ꓟꓶꓼ ꓘꓶꓽ ꓗꓪ 24 ꓠꓬꓲ ꓥꓳ 12 ꓦ 2022 ꓘꓳꓼ ꓟꓶꓼ ꓘꓶꓽ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓠꓬ ꓡꓴꓽ ꓘꓹ ꓓꓳ 2 ꓕꓱ 6 ꓝꓲˍ ꓐꓰ 7 ꓝꓲ ꓔꓯ ꓵˍ ꓥꓳ꓿ ꓡꓴꓽ ꓘꓹ ꓓꓳ 2 ꓕꓱ 6 ꓝꓲˍ ꓐꓰ 7 ꓝꓲ꓿ ꓬꓲ ꓪꓽ ꓖꓳ ꓗꓪ ꓔꓬ ꓕꓯ ꓟ-ꓡꓲ ꓬꓲ ꓤ ꓠꓱ ꓦꓵˍ ꓟ ꓦꓬꓼ ꓠꓬꓲ ꓛꓲ ꓡ ꓡꓳ꓿ ꓬꓲ ꓠꓬ ꓤ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓢꓲ ꓬꓲ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓡꓴ ꓕꓴ ꓗꓪ ꓫꓵꓻ ꓔ ꓡꓳ꓿ ꓥ ꓡꓳ ꓫꓬꓼ ꓧꓪ ꓤ ꓐꓴ ꓟꓸ ꓟꓲ ꓠ ꓠꓹ ꓔꓬ ꓢꓴ ꓐꓴ ꓠꓬꓲꓸ ꓠꓬꓲ ꓬꓰ-ꓢꓴ ꓦꓵꓻ ꓑꓮꓲ ꓬꓰ ꓡ ꓢꓴ ꓣꓳ ꓮꓽ ꓚꓵꓸ ꓢꓴ ꓪꓴ-ꓢ ꓐꓯ ꓘꓶꓽ ꓔꓯ ꓟꓳꓸ ꓣꓳ ꓓꓴꓽ ꓙꓽ ꓠꓬꓲ ꓢꓲ ꓠꓬꓲ ꓪꓴ-ꓢ ꓐꓯ ꓘꓶꓽ ꓗꓪ ꓐꓰ ꓙꓳˍ ꓟ ꓔꓯ ꓣꓳ ꓬꓲ ꓠꓬꓲꓸ ꓡꓯꓽ ꓘꓳ ꓠꓲꓹ ꓫꓵˍ ꓟ ꓠꓬ ꓮꓽ ꓢꓳꓸ ꓐꓯˍ ꓟ ꓡꓰ ꓐꓰ ꓬꓰ-ꓢꓴ ꓦꓵꓻ ꓑꓮꓲ ꓬꓰˍ ꓟ ꓬꓲ ꓑꓶꓸ ꓢ ꓑꓶꓸ ꓛꓲ ꓓꓴꓽ ꓙꓽ ꓠꓲꓹ ꓫꓵˍ ꓥ꓿ ꓮꓽ ꓟꓬꓹ ꓙꓳˍ ꓥꓳ꓿ ꓮ ꓡꓲ ꓠꓬꓲ ꓢꓲꓽ ꓫꓬ ꓕꓳ ꓶ ꓗꓪ ꓫꓬꓹ ꓧꓪ ꓤ ꓐꓴ ꓢꓲꓽ ꓫꓬ ꓕꓳ ꓶ ꓗꓪ ꓣꓳ ꓡꓳꓸ ꓠꓬ ꓕꓯ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓚꓵ ꓚꓵ ꓦꓵꓻ ꓡ ꓗꓷꓳ꓿ ꓮ ꓟꓶ ꓦꓵꓻ ꓡꓳ ꓐꓯ ꓦꓵꓻ ꓡ ꓗꓷꓳ꓿ ꓮ ꓕꓯ ꓥ ꓐꓹ ꓚ ꓡꓲ ꓘꓳ ꓖꓽ ꓡꓯꓼ ꓖꓽ ꓙꓲ ꓗꓪ ꓥ ꓡꓳ꓿ ꓚꓵ ꓚꓵ ꓬꓰ-ꓢꓴ ꓟꓲ ꓠꓯ ꓗꓪ ꓦꓵꓻ ꓡ ꓗꓷ ꓟ ꓥꓳ ꓐꓰ ꓠꓲꓹ ꓟ ꓗꓪ ꓣꓳ ꓓꓴꓽ ꓙꓽ ꓢꓲ ꓬꓲ ꓔꓯ ꓫꓱꓸ ꓖꓶ ꓪꓴꓸ ꓓꓴ ꓕꓱˍ ꓟ ꓑꓮꓲ ꓬꓰˍ ꓟ ꓥꓳ ꓐꓯˍ ꓟ ꓣꓳ ꓕꓱ ꓡꓱ ꓓꓴꓽ ꓙꓽ ꓡꓯ꓿ ꓖꓳ ꓟ ꓑꓶꓸ ꓓꓴ ꓠꓬꓲ ꓬꓰ-ꓢꓴ ꓟꓲ ꓠꓯ ꓗꓪ ꓚꓵ ꓚꓵ ꓦꓵꓻ ꓡ ꓗꓷ ꓟ ꓑꓶꓸ ꓓꓴ ꓬꓰ-ꓢꓴ ꓦꓵꓻ ꓟ ꓦꓬꓼ ꓠꓬꓲ ꓛꓲ ꓡ ꓕ ꓑꓳꓸ ꓮꓸ ꓫꓵ ꓬꓰ ꓬꓰ-ꓢꓴ ꓦꓵꓻ ꓑꓮꓲ ꓬꓰˍ ꓡꓳ꓿ ꓖꓳ ꓠꓬꓲ ꓬꓰ-ꓢꓴ ꓦꓵꓻ ꓑꓮꓲ ꓬꓰˍ ꓟ ꓬꓲ ꓑꓶꓸ ꓮꓸ ꓫꓵ ꓥ ꓟ ꓔꓯ ꓣꓳ ꓡꓯꓼ ꓫꓵ ꓮꓽ ꓢꓳ ꓐꓯˍ ꓟ ꓡꓰ ꓢ ꓫꓵꓽ ꓕꓱ ꓡꓱ ꓓꓴꓽ ꓠꓲꓹ ꓫꓵˍ꓾ ꓬꓲ ꓪꓴꓸ ꓕꓲ ꓫꓵꓽ ꓗꓪ ꓓꓴꓽ ꓙꓽ ꓠꓲꓹ ꓫꓵˍ꓿ ꓬꓰ-ꓢꓴ ꓟꓲ ꓠꓯ ꓗꓪ ꓦꓵꓻ ꓡ ꓟ ꓔꓯ ꓚꓲꓸ ꓟꓶ ꓓꓴ ꓑꓮꓲ ꓬꓰˍ ꓟ ꓥꓳ꓿ ꓬꓲ ꓪꓴꓸ ꓕꓲ ꓘꓶꓽ ꓥ ꓠꓲꓹ ꓟꓶ ꓓꓴꓽ ꓙꓽ ꓔ ꓟ ꓬꓰ-ꓢꓴ ꓟꓲ ꓠꓯ ꓗꓪ ꓦꓵꓻ ꓡ ꓟ ꓔꓯ ꓚꓲꓸ ꓟꓶ ꓠꓹ ꓟ ꓑꓮꓲ ꓬꓰˍ ꓡꓳ꓿ ꓠꓬꓲꓸ ꓠꓬꓲ ꓣꓳ ꓤ ꓣꓳ ꓠꓱ ꓕꓲ ꓣꓳ ꓣꓳ ꓮ ꓐꓲ ꓮ ꓟꓲ ꓦꓵꓻ ꓦꓬꓼ ꓠꓬꓲ ꓛꓵꓸ ꓕꓯ ꓣꓳ ꓮꓸ ꓫꓵ ꓬꓰˍ ꓪꓽ ꓘꓴ ꓜꓲꓼ ꓓꓴ ꓥ ꓠꓬ ꓪꓽ ꓗꓷ ꓐꓹ ꓓꓯꓹ ꓥ ꓣꓳ ꓬꓰˍ ꓡꓳ꓿ ꓮ ꓡꓲ ꓠꓬꓲ ꓖꓳ ꓟ ꓣꓳ ꓓꓴꓽ ꓙꓽ ꓛꓲ ꓓꓴ ꓐꓱ ꓫꓵ꓿ ꓮ ꓡꓲ ꓠꓬꓲ ꓬꓰ-ꓢꓴ ꓦꓵꓻ ꓡ ꓟ ꓔꓯ ꓟꓳꓸ ꓖꓳ ꓕꓯ ꓫꓵꓻ ꓦ ꓘꓳꓼ ꓕꓯ ꓡꓰ ꓟꓷꓽ ꓠꓷꓹ ꓝꓸ ꓓ ꓟ ꓥ꓿ ꓬꓲ-ꓢ-ꓬꓰ ꓕꓳ ꓗꓳꓸ ꓕꓲ ꓛꓳꓽ ꓝꓲꓸ ꓗꓪ ꓮ ꓡꓲꓳ ꓐꓯ ꓠꓬ ꓥꓪ ꓠꓴꓽ ꓐꓱ ꓶ ꓜꓽ ꓕꓲ ꓣꓳ ꓦꓵꓻ ꓔꓺꓳ꓿ ꓥꓪ ꓠꓴꓽ ꓔꓯ ꓮ ꓐꓲ ꓕꓲ ꓣꓳ ꓖꓶ ꓡꓳ꓿ ꓬꓲ ꓠꓬ ꓥꓪ ꓠꓴꓽ ꓔꓯ ꓙꓵꓽ ꓢꓴ ꓥꓳ꓿ ꓚꓳ ꓐꓳ ꓐꓯ ꓕꓯ ꓥ ꓟꓲ ꓬꓲ ꓔꓯ ꓠꓬ ꓓꓴꓽ ꓙꓽ ꓟꓶ ꓓꓴ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓐꓰ ꓟꓲ ꓖꓶˍ ꓥꓳ꓿ ꓗꓳ ꓡ ꓟ ꓫꓵꓻ ꓦ ꓘꓳꓼ ꓕꓯ ꓥꓳ ꓟꓷꓽ ꓠꓷꓹ ꓝꓸ ꓔ ꓟ ꓥ ꓡꓳ꓿ ꓟꓸ ꓟꓲ ꓕꓱ ꓕꓲ ꓝꓲꓸ ꓗꓪ ꓥ ꓕꓲ ꓗꓪ ꓡꓰ ꓐꓯ ꓥꓪ ꓠꓴꓽ ꓐꓱ ꓶ ꓜꓽ ꓕꓲ ꓣꓳ ꓦꓵꓻ ꓔꓺꓳ꓿ ꓥꓪ ꓠꓴꓽ ꓔꓯ ꓮ ꓐꓲ ꓕꓲ ꓣꓳ ꓖꓶ ꓡꓳ꓿ ꓮ ꓠꓬꓲ ꓖꓳ ꓟ ꓠꓬ ꓢꓲ ꓒꓽ ꓬꓰ-ꓢꓴ ꓙꓲ-ꓢꓴ ꓥ ꓢꓲ ꓟꓲ ꓠꓯ ꓗꓪ ꓬꓰ-ꓢꓴ ꓠꓬ ꓚꓵ ꓚꓵ ꓦꓵꓻ ꓡ ꓗꓷ ꓟ ꓥꓳ꓿ ꓡꓴꓽ ꓘꓹ ꓓꓳ ꓠꓬꓲ ꓕꓱ 1 ꓝꓲꓸ ꓗꓪ ꓐꓰ 7 ꓝꓲꓸ ꓣꓳ ꓢꓴ ꓵ ꓗꓷ ꓟ ꓗꓪ ꓥ꓿ ꓡꓴꓽ ꓘꓹ ꓓꓳ 2 ꓕꓱ 1 ꓝꓲꓸ ꓗꓪ ꓐꓰ 7 ꓝꓲꓸ ꓗꓪ ꓡꓳꓸ ꓠꓬꓲ ꓕꓯ ꓬꓰ-ꓢꓴ ꓦꓵꓻ ꓡ ꓟ ꓔꓯ ꓣꓳ ꓓꓵꓽ ꓙ ꓠꓬꓲ ꓕꓯ ꓠꓬ ꓣꓳ ꓟ ꓪ ꓔꓲ ꓢꓲ ꓢ ꓮ ꓖꓴ ꓢꓲ ꓔꓴ ꓥ ꓡꓰ ꓙꓲˍ ꓟ ꓟꓵ ꓮꓽ ꓚꓲ ꓗꓪ ꓔꓬ ꓢꓴ ꓵ ꓟꓲ ꓐꓳ ꓠꓹ ꓟ ꓕꓵꓼ ꓪ ꓖꓶ ꓗꓷ ꓟ ꓦꓬꓼ ꓠꓬꓲ ꓗꓪ ꓥ ꓪ꓿ ꓫꓵꓻ ꓤ ꓧꓪ ꓤ ꓐꓴ ꓝꓮꓲ ꓖꓳ ꓡꓱ ꓝꓸ ꓢꓲ ꓠꓬꓲ ꓞꓳ ꓤ ꓵ ꓟꓲ ꓐꓳˍ ꓟ ꓕꓱ ꓟ ꓠꓬ ꓕꓱ ꓗꓪ ꓢꓯꓸ ꓕꓳ ꓪ ꓐꓯ ꓠꓬ ꓠꓬ ꓚꓲ ꓡꓲ ꓠꓴꓽ ꓠꓬ ꓫꓲ-ꓡꓲ-ꓬ ꓟꓵꓽ ꓢꓲ ꓒꓽ ꓣꓱꓽ ꓕꓯ ꓬꓲ ꓪꓴꓸ ꓕꓲ ꓧꓪꓹ ꓐꓳˍ ꓟ ꓥ ꓡꓳ꓿ ꓕꓱ ꓡꓱ ꓐꓯˍ ꓥ ꓢꓯꓸ ꓕꓳ ꓗꓪ ꓮ ꓡꓲ ꓠꓬꓲ ꓬꓲ ꓪꓴꓸ ꓕꓲ ꓧꓪꓹ ꓟꓲ ꓐꓳˍ ꓟ ꓥ ꓢꓲ ꓠꓬꓲ ꓬꓳ-ꓢꓷˍ ꓐꓰ ꓟ-ꓡꓲ ꓥ ꓟꓲ ꓟꓲ ꓐꓳ ꓠꓹ ꓟ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓓ-ꓪꓴ ꓦꓵꓻ ꓖꓴ ꓐꓱ-ꓡꓱ-ꓦꓱ ꓗꓪ ꓙꓲˍ ꓡꓳ ꓐꓰ ꓢꓷꓸ ꓔꓳ ꓗꓪ ꓣꓳ ꓔꓯ ꓫꓬꓻ ꓫꓬꓻ ꓕꓱ ꓡꓱ ꓟꓸ ꓖꓶ ꓔ ꓥ꓿ ꓮꓽ ꓢꓳ ꓣꓳ ꓵ ꓗꓷ ꓟ ꓗꓪ ꓬꓲ ꓠꓬ ꓜꓽ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓢꓲ ꓣꓱꓽ ꓤ ꓦꓲ ꓗꓪ ꓔꓬ ꓖꓴ ꓟꓽ ꓙꓳ ꓠꓬꓲ ꓡꓴ ꓕꓴ ꓗꓪ ꓫꓵꓻ ꓔ ꓡꓳ꓿ ꓮ ꓡꓲ ꓠꓬꓲ ꓕꓱ ꓟ ꓢꓯꓸ ꓔꓳ ꓗꓪ ꓮꓽ ꓔꓳ ꓐꓳ ꓔ ꓟ ꓟꓽ ꓥ ꓥ꓿ ꓚꓵ ꓚꓵ ꓬꓰ-ꓢꓴ ꓠꓬ ꓗꓳꓸ ꓗꓷ ꓟ ꓗꓪ ꓚꓵ ꓚꓵ ꓬꓰ-ꓢꓴ ꓠꓬ ꓟꓲ ꓠꓯ ꓗꓪ ꓦꓵꓻ ꓡ ꓗꓷ ꓟ ꓥꓳ ꓐꓰ ꓟꓸ ꓟꓲ ꓕꓱ ꓟ ꓗꓪ ꓐꓰ ꓣꓳ ꓕꓱ ꓡꓱ ꓬꓲ ꓗ ꓚꓵ ꓕꓱ ꓡꓱ ꓡꓳꓸ ꓟꓽ ꓥ꓿ ꓖꓳ ꓟ ꓑꓳꓸ ꓓꓴ ꓠꓬ ꓬꓰ-ꓢꓴ ꓠꓬ ꓚꓵ ꓚꓵ ꓣꓴ ꓔ ꓟꓴ ꓐꓱ-ꓡꓱ-ꓦꓱ ꓡꓳ ꓒꓱ ꓗꓪ ꓦꓵꓻ ꓡ ꓟ ꓥꓳ ꓐꓰ ꓟꓸ ꓟꓲ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓡꓱ ꓥ ꓟꓲ ꓠꓬꓲꓸ ꓠꓬꓲ ꓕꓲ ꓟꓲ ꓠꓯ ꓡꓱꓸꓼ ꓗꓪ ꓟ ꓡ ꓞꓳ ꓔꓯ ꓔꓱꓹ ꓠꓬꓲˍ ꓕꓯ ꓡ ꓞꓳ ꓕꓲ ꓐꓱ ꓠꓬ ꓬꓰ-ꓢꓴ ꓟꓲ ꓠꓯ ꓗꓪ ꓡꓻˍ ꓟ ꓬꓰ-ꓢꓴ ꓟꓲ ꓠꓯ ꓗꓪ ꓦꓵꓻ ꓡ ꓟ ꓕꓱ ꓟ ꓔꓯ ꓮ ꓡꓲ ꓐꓰ ꓓꓵꓽ ꓙˍ ꓥ ꓐꓯ ꓠꓬ ꓮ ꓠꓱ ꓒꓬꓱꓼ ꓗꓳꓸ ꓙꓰˍ ꓟ ꓫꓵꓽ ꓪꓴ ꓕꓲ ꓟ ꓡꓰ ꓛꓲˍ ꓤ ꓥ ꓠꓬ ꓮ ꓠꓱ ꓥꓳꓽ ꓕꓲ ꓟ ꓡꓰ ꓛꓲˍ ꓡꓰ ꓓꓵꓽ ꓙꓽ ꓢꓲ ꓥꓪꓽ ꓟꓲ ꓢ ꓥꓪ ꓐꓱ ꓶ ꓮꓸ ꓫꓵ ꓙꓲ ꓖꓴ ꓙꓳˍ ꓟ ꓔꓯ ꓟꓽ ꓓꓵꓽ ꓙꓽ ꓙꓽ꓿ ꓙꓲ ꓖꓴ ꓮ ꓡꓲ ꓙꓳˍ ꓟ ꓔꓯ ꓟꓽ ꓧꓪꓸ ꓛꓲ ꓛꓲ ꓕꓱ ꓡꓱ ꓗꓳꓸ ꓙꓰˍ ꓟ ꓡ ꓞꓳ ꓮ ꓟꓬꓹ ꓙꓳˍ ꓡꓳ꓿ ꓫꓬꓹ ꓧꓪ ꓤ ꓐꓴ ꓖꓳ ꓟ ꓐꓴ ꓡꓴ ꓬꓰ-ꓢꓴ ꓟꓲ ꓠꓯ ꓗꓪ ꓦꓵꓻ ꓡ ꓕꓯ ꓚꓵ ꓚꓵ ꓮ ꓠꓱ ꓥꓳꓽˍ ꓟꓲ ꓟꓽ ꓥ꓿ ꓫꓬꓹ ꓧꓪ ꓤ ꓐꓴ ꓫꓵꓽ ꓪꓴꓸ ꓕꓲ ꓟꓸˍ ꓟꓲ ꓟꓽ ꓥ꓿ ꓚꓵ ꓚꓵ ꓬꓰ-ꓢꓴ ꓠꓬ ꓟꓲ ꓠꓯ ꓗꓪ ꓦꓵꓻ ꓡ ꓗꓳ ꓟꓴꓽ ꓖꓪ ꓘꓶꓸ ꓖꓪ ꓥꓳ ꓫꓵꓻ ꓥꓳ ꓙꓲ ꓗꓪ ꓐꓰ ꓮꓽ ꓘꓶꓸ ꓖꓪ ꓥ꓿ ꓬꓴ-ꓔ ꓟꓵꓽ ꓐꓱ-ꓡꓱ-ꓦꓱ ꓗꓪ ꓦꓵꓻ ꓡꓳ꓿ ꓮ ꓡꓲ ꓗꓪ ꓫꓵꓸ ꓔ ꓐꓯˍ ꓙꓲꓽ ꓤ ꓮꓸ ꓟꓴꓽ ꓡꓳ ꓕꓴ ꓗꓪ ꓫꓵꓸ ꓔ ꓡꓳ꓿ ꓥ ꓓ-ꓪꓴ ꓡꓳ ꓒꓱ ꓗꓪ ꓦꓵꓻ ꓡꓳ ꓐꓰ ꓟꓽ ꓐꓯ-ꓡꓰ ꓟꓴ ꓗꓪ ꓐꓰ ꓢꓲ ꓮꓽ ꓗꓶꓸ ꓟꓴꓽ ꓖꓪ ꓕꓱ ꓡꓱ ꓫꓱꓸ ꓖꓶˍ ꓟ ꓥꓳ꓿ ꓥ ꓡꓳ ꓫꓵꓻ ꓤ ꓧꓪ ꓤ ꓐꓴ ꓬꓰ-ꓢꓴ ꓠꓬ ꓚꓵ ꓚꓵ ꓟꓲ ꓠꓯ ꓗꓪ ꓦꓵꓻ ꓡꓳ꓿ ꓖꓳ ꓡꓱ ꓥ ꓟꓲ ꓡ ꓞꓳ ꓕꓲ ꓐꓱ ꓠꓬ ꓢꓴ ꓐꓯ ꓟ ꓡꓰ ꓐꓰ ꓥꓪ ꓐꓱ ꓶ ꓮꓸ ꓫꓵ ꓙꓲ ꓖꓴ ꓙꓳˍ꓾ ꓥꓪ ꓐꓱ ꓶ ꓦꓵꓻ ꓡ ꓡ꓾ ꓠꓴ ꓐꓱ ꓶ ꓦꓵꓻ ꓡ ꓡ꓾ ꓣꓳ ꓮꓽ ꓙꓵ ꓢꓴ ꓐꓱ ꓶ ꓦꓵꓻ ꓡ ꓡ꓿ ꓠꓲꓹ ꓟ ꓗꓪ ꓖꓳ ꓡꓱ ꓓꓵꓽ ꓙ ꓟꓽ ꓑꓲ ꓢꓴ ꓓꓵꓽ ꓙ ꓡꓯꓼ ꓟꓽ ꓛꓲ ꓢꓴ ꓥ ꓟꓲ ꓙꓳˍ ꓡꓳ꓿ ꓫꓵꓻ ꓤ ꓧꓪ ꓤ ꓐꓴ ꓖꓳ ꓟ ꓑꓳꓸ ꓠꓴ ꓠꓬꓲ ꓡꓴꓽ ꓘꓹ ꓕꓳ ꓶ 2 ꓕꓱ 11 ꓝꓲꓸ ꓗꓪ ꓮ ꓣꓳ ꓡꓳꓸ ꓒ ꓐꓴ ꓔꓯ ꓐꓯ ꓖꓶˍ ꓟ ꓗꓪ ꓮ ꓡꓲꓳ ꓐꓯ ꓠꓬ ꓠꓬꓲꓸ ꓠꓬꓲ ꓓ-ꓪꓴ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ ꓐꓯˍ ꓡꓳ꓿ ꓬꓰ-ꓢꓴ ꓠꓬ ꓮ ꓣꓳ ꓡꓳꓸ ꓒ ꓔꓯ ꓐꓯ ꓖꓶˍ ꓟ ꓐꓰ ꓕꓲ ꓡꓰ ꓚꓵ ꓚꓵ ꓠꓬꓲꓸ ꓠꓬꓲ ꓓ-ꓪꓴ ꓡꓳ ꓒꓱ ꓗꓪ ꓦꓵꓻ ꓡ ꓟ ꓥꓳ꓿ ꓮ ꓓ-ꓪꓴ ꓡꓳ ꓒꓱ ꓗꓪ ꓦꓵꓻ ꓡ ꓗꓷ ꓢꓴ ꓠꓬ ꓣꓳ ꓚꓬꓴ ꓢꓲ ꓒꓽ ꓥ ꓡꓳ꓿ ꓬꓲ ꓠꓬ ꓢꓲ ꓒꓽ ꓙꓲ-ꓢꓴ ꓥꓳ꓿ ꓚꓵ ꓚꓵ ꓬꓰ-ꓢꓴ ꓙꓲ-ꓢꓴ ꓠꓬ ꓚꓬꓴ ꓢꓲ ꓒꓽ ꓥꓳ ꓐꓰ ꓠꓬꓲꓸ ꓠꓬꓲ ꓣꓳ ꓘꓷ-ꓢꓲ-ꓟ ꓑꓮꓲ ꓬꓰ-ꓢꓴ ꓦꓵꓻ ꓑꓮꓲ ꓬꓰ-ꓢꓴ ꓥ ꓕ ꓑꓳꓸ ꓣꓳ ꓠꓬ ꓚꓲ ꓟꓶ ꓡꓰ ꓝꓲ ꓣꓳ ꓮ ꓡꓲ ꓕꓲ ꓣꓳ ꓥ ꓟꓲ ꓚꓲ ꓟꓶ ꓠ ꓗꓹ꓿ ꓬꓰ-ꓢꓴ ꓠꓬ ꓚꓵ ꓚꓵ ꓚꓬꓴ ꓢꓲ ꓒꓽ ꓥꓳ ꓐꓰ ꓣꓳ ꓮ ꓡꓲ ꓕꓲ ꓣꓳ ꓥ ꓟꓲ ꓚꓲ ꓟꓶ ꓡꓰ ꓝꓲ ꓡꓯ꓿ ꓝꓮꓲ ꓟꓽ ꓞꓲ ꓠꓬꓲꓸ ꓠꓬꓲ ꓟꓶꓼ ꓘꓶꓽ ꓕꓱ ꓗꓪ ꓜꓲꓼ ꓡ ꓢꓴ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓙꓲ-ꓢꓴ ꓠꓬ ꓥꓪ ꓐꓱ ꓶ ꓦꓵꓻ ꓡꓳ꓿ ꓞꓳ ꓫꓵꓽ ꓞꓳ ꓙꓰ ꓐꓱ ꓶ ꓦꓵꓻ ꓡꓳ ꓐꓰ ꓣꓳ ꓚꓲ ꓟꓶˍ ꓡ꓿ ꓣꓳ ꓕꓱ ꓡꓱ ꓚꓲ ꓟꓶˍ ꓠꓬ ꓣꓳ ꓐꓱ ꓶ ꓙꓲ ꓖꓴ ꓙꓳˍ ꓡꓳ꓿ ꓣꓳ ꓕꓱ ꓡꓱ ꓟꓽ ꓚꓲ ꓟꓶ ꓔ ꓥꓳ ꓐꓯ ꓥꓳ ꓐꓯ ꓠꓬ ꓣꓳ ꓐꓱ ꓶ ꓥ ꓟꓲ ꓙꓲ ꓖꓴ ꓟꓽ ꓙꓳ꓿ ꓫꓵꓽ ꓤ ꓧꓪ ꓤ ꓐꓴ ꓓꓵꓽ ꓙ ꓠꓬꓲ ꓥ꓿ ꓬꓰ-ꓢꓴ ꓠꓬ ꓚꓵ ꓚꓵ ꓥꓪ ꓐꓱ ꓶ ꓣꓳ ꓐꓱ ꓶ ꓦꓵꓻ ꓡꓳ꓿ ꓞꓳ ꓫꓵꓽ ꓞꓳ ꓙꓰ ꓮꓽ ꓚꓵ ꓢꓴ ꓐꓱ ꓶ ꓦꓵꓻ ꓡ ꓟ ꓥꓳ꓿ ꓚꓬꓴ ꓢꓲ ꓒꓽ ꓥꓳ ꓐꓰ ꓠꓴ ꓠꓲꓹ ꓟ ꓗꓪ ꓥꓪ ꓠꓲꓹ ꓟ ꓗꓪ ꓚꓲ ꓟꓶˍ ꓥꓳ ꓐꓯ ꓠꓬ ꓠꓴ ꓟꓲ ꓢ ꓟꓲ ꓥꓪ ꓟꓲ ꓢ ꓥ ꓟꓲ ꓣꓳ ꓮꓽ ꓙꓵ ꓢꓴ ꓐꓱ ꓶ ꓥ ꓟꓲ ꓙꓲ ꓖꓴ ꓙꓳˍ ꓡꓳ꓿ ꓬꓲꓼ ꓤ ꓠꓬꓲ ꓤ ꓐꓴ ꓮ ꓟꓯ꓿ ꓖꓳ ꓟ ꓑꓳꓸ ꓓꓴ ꓠꓬꓲꓸ ꓠꓬꓲ ꓬꓰ-ꓢꓴ ꓦꓵꓻ ꓑꓮꓲ ꓬꓰˍ ꓟ ꓕꓱ ꓟ ꓠꓬ ꓚꓵ ꓚꓵ ꓬꓰ-ꓢꓴ ꓠꓬ ꓟꓲ ꓠꓯ ꓗꓪ ꓦꓵꓻ ꓡ ꓟ ꓔꓯ ꓚꓲꓸ ꓟꓶ ꓠꓹ ꓟ ꓣꓳ ꓕꓱ ꓡꓱ ꓬꓰ ꓔꓬ ꓟ ꓥꓳ꓿ ꓝꓮꓲ ꓟꓽ ꓞꓲ ꓓꓯ ꓫꓵ ꓐꓯ ꓠꓲꓹ ꓫꓵ ꓬꓰ-ꓢꓴ ꓦꓵꓻ ꓦꓬꓼ ꓠꓬꓲ ꓔꓯ ꓠꓬꓲꓸ ꓠꓬꓲ ꓟꓵꓽ ꓗꓴꓸ ꓓꓴ ꓓꓴ ꓡ ꓞꓳ ꓮꓽ ꓙꓵ ꓢꓯꓸ ꓟꓽ ꓢꓯꓸ꓾ ꓟꓵꓽ ꓗꓴꓸ ꓓꓴ ꓓꓴ ꓡ ꓞꓳ ꓮꓽ ꓙꓵ ꓢꓷꓸˍ ꓡꓳ꓿ ꓙꓲ ꓪꓴꓽ ꓔꓶꓸ ꓗꓪ ꓮꓸ ꓫꓵ ꓟꓴꓽ ꓖꓪ ꓒꓴˍ꓾ ꓘꓷ-ꓢꓲ-ꓟ-ꓢꓲ ꓟꓴꓽ ꓖꓪ ꓒꓴˍ꓿ ꓖꓽ ꓖꓶ ꓮꓽ ꓞꓲ ꓞꓲ ꓬꓲ ꓠꓲꓹ ꓟ ꓗꓪ ꓘꓳ ꓣꓴ ꓟꓽ ꓘꓳ ꓣꓴ ꓙꓲ ꓟꓽ ꓙꓲ ꓟ ꓠꓬ ꓣꓳ ꓢꓯꓸ ꓟꓽ ꓢꓷꓸ ꓟꓽ꓿ ꓖꓽ ꓖꓶ ꓙꓲ ꓕꓲ ꓟꓹ ꓕꓲ ꓟ ꓗꓪ ꓘꓷ-ꓢꓲ-ꓟ-ꓢꓲ ꓟꓴꓽ ꓖꓪ ꓒꓴˍ ꓟ ꓳ ꓡꓳ꓿ ꓙꓲ ꓪꓴꓻ ꓤ ꓟ ꓦꓶ ꓟꓽ ꓐꓯ ꓖꓴ ꓟꓽ ꓓ꓿ ꓟꓴꓽ ꓖꓪ ꓑ ꓙꓽ ꓕꓯ ꓗꓹ ꓛꓲ ꓟꓽ ꓗꓹ ꓛꓲ ꓫꓬꓹ ꓧꓪ ꓤ ꓐꓴ ꓮꓽ ꓘꓶꓸ ꓗꓹ ꓛꓲˍ ꓡꓳ꓿ ꓮ ꓡꓲ ꓠꓬꓲ ꓬꓰ-ꓢꓴ ꓦꓵꓻ ꓦꓬꓼ ꓠꓬꓲ ꓕꓱ ꓟ ꓔꓯ ꓡ ꓞꓳ ꓟꓴꓽ ꓗꓴꓸ ꓓꓴ ꓓꓴ ꓗꓪ ꓞꓳ ꓫꓵꓽ ꓮꓽ ꓙꓵ ꓢꓷꓸˍ ꓡꓳ꓿ ꓖꓳ ꓡꓱ ꓥ ꓟꓲ ꓥꓪ ꓐꓱ ꓶ ꓮꓸ ꓫꓵ ꓙꓲ ꓖꓴ ꓙꓳˍ ꓡ ꓟꓽ ꓙꓳˍ ꓡ ꓐꓯˍ ꓟ ꓔꓯ ꓓꓵꓽ ꓙꓽ ꓟꓽ ꓗꓳ꓿ ꓮꓽ ꓙꓵ ꓒꓬꓼ ꓔꓯ ꓠꓬꓲ ꓟꓽ ꓐꓯ ꓟ ꓥ꓿ ꓡ ꓞꓳ ꓕꓲ ꓐꓱ ꓠꓬ ꓥꓪ ꓐꓱ ꓶ ꓮꓸ ꓫꓵ ꓙꓲ ꓖꓴ ꓙꓳˍ ꓟꓽ ꓙꓳˍ ꓡ ꓐꓯˍ ꓟ ꓔꓯ ꓓꓵꓽ ꓙꓽ ꓟꓽ ꓗꓳ꓿ ꓖꓳ ꓡꓱ ꓥ ꓟꓲ ꓘꓷ-ꓢꓲ-ꓟ-ꓢꓲ ꓦꓬꓼ ꓠꓬꓲ ꓛꓲ ꓡ ꓕꓯ ꓗꓹ ꓛꓲ ꓠꓬ ꓡꓰ ꓬꓰ ꓡꓯꓼ ꓗꓪ ꓓꓶꓽ ꓠꓬꓲ ꓟꓴꓽ ꓖꓪ ꓖꓪ ꓚꓳˍ ꓟ ꓬꓰˍ ꓟ ꓬꓰ ꓔꓲ ꓦꓲ ꓓꓴꓽ ꓔꓲ ꓦꓲ ꓥꓳ꓿ ꓔꓲ ꓦꓲ ꓓꓴꓽ ꓔꓲ ꓦꓲ ꓟꓴꓽ ꓖꓪ ꓖꓪ ꓚꓳˍ ꓟ ꓘꓷ-ꓢꓲ-ꓟ-ꓢꓲ ꓡꓯꓸ ꓢꓽ ꓐꓯ ꓡꓳ ꓟꓽ ꓥ꓿ ꓟꓴꓽ ꓖꓪ ꓡꓯꓼ ꓫꓴ ꓖꓪ ꓖꓶ ꓟꓽ ꓖꓶ ꓖꓪ ꓖꓶˍ ꓡꓳ꓿ ꓖꓳ ꓡꓱ ꓥ ꓟꓲ ꓛꓳ ꓒꓯꓹ ꓛꓳ ꓤ ꓗꓹ ꓛꓲˍ ꓟ ꓑꓶꓸ ꓓꓴ ꓗꓹ ꓛꓲ ꓔꓬ ꓢꓴ ꓡꓰ ꓙꓳ ꓟꓽ ꓢꓲ ꓫꓬꓹ ꓧꓪ ꓤ ꓐꓴ ꓥꓳ꓿ ꓮ ꓡꓲ ꓠꓬꓲ ꓗꓹ ꓛꓲ ꓢꓴ ꓟꓴꓽ ꓖꓪ ꓖꓪ ꓚꓳˍ ꓟ ꓣꓳ ꓠꓬꓲꓸ ꓠꓬꓲ ꓕꓱ ꓡꓱ ꓡꓳꓸ ꓟꓳˍ ꓟ ꓥꓳ꓿ ꓮ ꓡꓲ ꓠꓬꓲ ꓮꓽ ꓢꓳ ꓐꓯˍ ꓟ ꓡꓰ ꓐꓰ ꓥꓪ ꓐꓱ ꓶ ꓮꓸ ꓫꓵ ꓙꓲ ꓖꓴ ꓙꓳˍ ꓟꓽ ꓙꓳˍ ꓐꓯˍ ꓟ ꓔꓯ ꓓꓵꓽ ꓙꓽ ꓟꓽ ꓗꓴˍ ꓟ ꓡꓰ ꓐꓰ ꓠꓬꓲꓸ ꓠꓬꓲ ꓣꓳ ꓠꓬ ꓕꓽ ꓗꓷ ꓡꓰ ꓝꓲ꓿ ꓠꓴ ꓐꓱ ꓶ ꓥꓪ ꓐꓱ ꓶ ꓦꓵꓻ ꓡ ꓡꓳ꓿ ꓣꓳ ꓚꓬꓴ ꓢꓲ ꓒꓽ ꓥꓳ ꓐꓯˍ ꓟ ꓣꓳ ꓮ ꓡꓲ ꓕꓲ ꓥꓪ ꓟꓲ ꓠꓲꓹ ꓟ ꓗꓪ ꓖꓳ ꓡꓱ ꓓꓵꓽ ꓙꓽ ꓛꓲ ꓝꓲ꓿ ꓣꓳ ꓐꓱ ꓶ ꓮꓽ ꓙꓵ ꓢꓴ ꓐꓱ ꓶ ꓦꓵꓻ ꓡ ꓟ ꓥꓳ ꓐꓰ ꓘꓷ-ꓢꓲ-ꓟ-ꓢꓲ ꓑꓮꓲ ꓬꓰ ꓕꓯ ꓣꓳ ꓕꓱ ꓡꓱ ꓚꓲ ꓟꓶ ꓝꓲ꓿ ꓖꓳ ꓟ ꓑꓶꓸ ꓓꓴ ꓠꓬꓲ ꓔꓲ ꓘꓳ ꓓꓴ ꓧꓪ ꓟꓯ-ꓣꓲ ꓘꓷ-ꓢꓲ-ꓟ-ꓢꓲ ꓥ ꓔꓲ ꓘꓳ ꓓꓴ ꓧꓪ ꓬꓰ-ꓢꓴ ꓦꓵꓻ ꓑꓮꓲ ꓬꓰ ꓟ ꓕꓱ ꓟ ꓠꓬ ꓬꓰ-ꓢꓴ ꓟꓲ ꓠꓯ ꓗꓪ ꓬꓲ ꓪꓴꓸ ꓕꓲ ꓧꓪ ꓐꓯ ꓡꓯ ꓐꓯ ꓟ ꓥ ꓦꓵꓻ ꓡ ꓗꓷ ꓟ ꓡꓯ ꓚꓵ ꓚꓵ ꓚꓲ ꓟꓶ ꓓꓴ ꓑꓮꓲ ꓬꓰ ꓟ ꓥꓳ꓿ ꓬꓲ ꓪꓴꓸ ꓕꓲ ꓘꓶ ꓠꓬꓲ ꓠꓬꓲ ꓐꓯ ꓥꓳ꓿ ꓠꓬꓲ ꓘꓶ ꓕꓲ ꓘꓶ ꓪꓴ-ꓢ ꓬꓲ ꓠꓵ ꓠꓲ ꓔꓯ ꓓꓴꓽ ꓙꓽ ꓛꓲ ꓡ ꓓꓴ ꓑꓮꓲ ꓬꓰˍ ꓟ ꓥꓳ꓿ ꓙꓳ-ꓦ ꓓꓳ 3 ꓕꓱ 16 ꓝꓲ ꓮꓽ ꓙꓵ ꓢꓴ ꓠꓲꓹ ꓟ ꓗꓪ ꓑꓮꓲ ꓓ ꓟ ꓥ꓾ ꓠꓲꓹ ꓟ ꓗꓪ ꓟꓯꓻ ꓟ ꓕꓲ ꓝꓲꓸ ꓥꓳ꓿ ꓮꓽ ꓟ ꓥ ꓟꓲ ꓬꓲ ꓔꓯ ꓙꓬ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓮꓸ ꓫꓵ ꓑꓶꓸ ꓓꓴ ꓪꓴ-ꓢ ꓠꓬ ꓟꓲ ꓠꓯ ꓡ ꓞꓳ ꓔꓯ ꓠꓲꓹ ꓠꓵˍ ꓡ꓿ ꓠ ꓠꓬꓲ ꓓꓴ ꓕꓲ ꓟ ꓗꓷ ꓡꓰꓳ ꓟ ꓬꓲ ꓚꓰ ꓪꓴꓸ ꓕꓳ 1 ꓕꓱ 26 ꓝꓲˍ ꓐꓰ 27 ꓝꓲ ꓗꓪ ꓐꓹ ꓐ ꓪꓴ-ꓢ ꓬꓲ ꓐꓬꓱꓽ ꓔꓯ ꓔꓯꓺ ꓢꓲ ꓚꓰꓼ ꓔ ꓠꓬꓲ ꓠꓲꓹ ꓠꓴˍ ꓡꓳ꓿ ꓬꓲ ꓤ ꓬꓲ ꓤ ꓐꓴ ꓥ ꓟ ꓥ ꓟꓲ ꓠꓯ ꓡ ꓞꓳ ꓔꓯ ꓠꓬ ꓣꓳ ꓐꓬꓱꓽ ꓔꓯ ꓔꓯꓺ ꓢꓲ ꓡ ꓞꓳ ꓚꓰꓼ ꓡꓯ ꓐꓯˍ ꓟ ꓑꓶꓸ ꓓꓴ ꓟꓲ ꓠꓯ ꓡ ꓞꓳ ꓔꓯ ꓠꓬ ꓪꓴ-ꓢ ꓬꓲ ꓐꓬꓱꓽ ꓔꓯ ꓔꓯꓺ ꓢꓲ ꓚꓰꓼ ꓔ ꓟ ꓑꓶꓸ ꓓꓴ ꓠꓬꓲ ꓠꓲꓹ ꓠꓴˍ ꓡꓳ꓿ ꓔꓯ ꓠꓲꓹ ꓠꓴˍ ꓟ ꓡꓰ ꓟꓽ ꓞꓲ ꓥ꓿ ꓬꓲ ꓤ ꓔꓲ ꓖꓶ ꓗꓷ ꓗꓪ ꓛꓲ ꓠꓲꓹ ꓠꓴˍ ꓡꓳ꓿ ꓬꓲ ꓤ ꓔꓲ ꓔꓯ ꓟꓲ ꓠꓯ ꓗꓪ ꓝꓲ ꓩꓴ ꓡ ꓟ ꓥꓳ꓿ ꓖꓳ ꓡꓱ ꓠꓬꓲ ꓬꓲ ꓤ ꓔꓲ ꓔꓯ ꓟꓲ ꓠꓯ ꓗꓪ ꓝꓲ ꓩꓴ ꓡ ꓠ ꓗꓷ ꓡꓰˍ ꓟ ꓟꓲ ꓠꓯ ꓗꓪ ꓦꓵꓻ ꓡ ꓠ ꓗꓷ ꓡꓰˍ ꓟ ꓕꓱ ꓟ ꓠꓬ ꓮꓸ ꓫꓵ ꓑꓶꓸ ꓓꓴ ꓥ ꓐꓯ ꓠꓬ ꓪꓴ-ꓢ ꓬꓲ ꓐꓬꓱꓽ ꓔꓯ ꓔꓯꓺ ꓢꓲ ꓚꓰꓼ ꓔ ꓟ ꓡ ꓞꓳ ꓠꓬ ꓪꓴ-ꓢ ꓑꓳ ꓧꓪ ꓪꓴ-ꓢ ꓐꓯ ꓘꓶ ꓔꓯ ꓟꓽ ꓠ ꓠꓹ꓿ ꓮ ꓟ ꓔꓯ ꓠ ꓠꓹ ꓙꓰ ꓪ꓿ ꓢ-ꓓꓯ ꓗꓶꓸ ꓘꓶꓽ ꓔꓯ ꓠ ꓠꓹ ꓙꓰꓳ꓿ ꓮ ꓔꓯ ꓢ-ꓓꓯ ꓗꓶꓸ ꓘꓶꓽ ꓔꓯ ꓠ ꓠꓹ ꓙꓰ ꓟ ꓑꓶꓸ ꓓꓴ ꓠꓬꓲ ꓔꓯ ꓡ ꓞꓳ ꓮꓽ ꓙꓵ ꓠꓬ ꓝꓴꓲ ꓠꓯꓸꓼ ꓗꓪ ꓓꓵꓽ ꓡꓰꓳ꓾ ꓫꓵꓻ ꓓꓴꓽ ꓠꓯꓸꓼ ꓗꓪ ꓓꓵꓽ ꓡꓰˍ ꓟ ꓥꓳ꓿ ꓫꓬꓹ ꓧꓪ ꓤ ꓐꓴ꓿ ꓖꓳ ꓟ ꓑꓶꓸ ꓓꓴ ꓠꓬꓲ ꓟ-ꓕꓲ ꓕꓳ 1 ꓕꓱ 21 ꓝꓲꓸ ꓗꓪ ꓬꓲ ꓠꓬ ꓤ ꓕꓲ ꓣꓳ ꓦꓵꓻ ꓡ ꓥꓳ꓿ ꓬꓲ ꓑ ꓫꓬꓼ ꓐꓴ ꓔꓯ ꓝꓴꓲ ꓗꓪ ꓐꓰ ꓚꓬꓴ ꓓꓳ ꓡ ꓠꓹ ꓟ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓲ ꓖꓶ ꓠ ꓗꓹ ꓡꓳ꓿ ꓮ ꓔꓯ ꓕꓱ ꓟ ꓟ ꓔꓯ ꓐꓯ ꓖꓶ ꓟ-ꓡꓲ ꓬꓲ ꓦꓲ ꓢꓲ ꓒꓽ ꓬꓳ-ꓢꓷ ꓔꓯ ꓐꓯ ꓖꓶ ꓟ ꓥꓳ꓿ ꓬꓲ ꓠꓬ ꓤ ꓕꓲ ꓣꓳ ꓦꓵꓻ ꓡ ꓥꓳ꓿ ꓟ-ꓡꓲ ꓡꓰ ꓦꓵꓻ ꓡ ꓟ ꓥ꓾ ꓤ ꓕꓲ ꓣꓳ ꓦꓵꓻ ꓡ ꓥꓳ꓿ ꓬꓲ ꓠꓬ ꓬꓲ ꓑ ꓫꓬꓼ ꓐꓴ ꓔꓯ ꓮ ꓡꓲ ꓐꓯ ꓝꓴꓲ ꓗꓪ ꓐꓰ ꓚꓬꓴ ꓓꓳ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓲ ꓠ ꓗꓹ ꓡꓳ꓿ ꓬꓰ-ꓢꓴ ꓐꓯ ꓟ ꓠꓬ ꓚꓬꓴ ꓢꓲ ꓒꓽ ꓥꓳ꓾ ꓣꓳ ꓔꓯ ꓚꓬꓴ ꓙ ꓢꓴ ꓥꓳ꓿ ꓖꓳ ꓟ ꓑꓶꓸ ꓓꓴ ꓠꓬꓲ ꓟ-ꓡꓲ ꓡꓰ ꓦꓵꓻ ꓔ ꓟ ꓤ ꓮ ꓐꓲ ꓤ ꓔꓯ ꓬꓰ-ꓢꓴ ꓟꓲ ꓖꓶˍ ꓟ ꓥꓳ꓿ ꓖꓳ ꓟ ꓑꓳꓸ ꓠꓴ ꓪꓴ-ꓢ ꓠꓬ ꓬꓲ ꓡꓰ ꓚꓰꓼ ꓔ ꓟ ꓟꓲ ꓠꓯ ꓡ ꓞꓳ ꓔꓯ ꓟꓶꓽ ꓬꓰ ꓝꓲ ꓟꓽ ꓬꓯꓼ ꓟ ꓑꓶꓸ ꓓꓴ ꓬꓲ ꓳ' ꓟꓶꓽ ꓗꓪ ꓔꓬ ꓟ ꓕꓲ ꓔꓲꓸ ꓡꓰ ꓟ ꓬꓲ ꓤ ꓠꓬ ꓟꓲ ꓠꓯ ꓗꓪ ꓝꓲ ꓩꓴ ꓡ ꓢꓲ ꓠꓲ ꓟ-ꓡꓲ ꓡꓰ ꓦꓵꓻ ꓡ ꓗꓷ ꓟ ꓥꓳ꓿ ꓣꓳ ꓚꓬꓴ ꓢꓲ ꓒꓽ ꓒꓬꓱꓼ ꓡ ꓟ ꓥꓳ ꓐꓰ ꓠꓲꓹ ꓟ ꓗꓪ ꓣꓳ ꓖꓳ ꓡꓱ ꓓꓴꓽ ꓙ ꓛꓲ ꓝꓲ꓿ ꓬꓲ ꓠꓵ ꓠꓲꓹ ꓮꓽ ꓘꓶꓸ ꓛꓲ ꓪꓴꓽ ꓟ ꓔꓯ ꓓꓴꓽ ꓙ ꓛꓲ ꓝꓲ꓿ ꓝꓮꓲ ꓟꓽ ꓞꓲ ꓬꓰ-ꓢꓴ ꓟꓲ ꓠꓯ ꓗꓪ ꓝꓲ ꓩꓴ ꓡ ꓕꓯ ꓬꓰ-ꓢꓴ ꓟꓲ ꓠꓯ ꓗꓪ ꓦꓵꓻ ꓡ ꓟ ꓡꓰ ꓟꓽ ꓞꓲ ꓪꓴꓽ ꓡ ꓪꓴꓽ ꓡ ꓗꓸ ꓠꓯ ꓬꓰ-ꓢꓴ ꓔꓯ ꓟꓲ ꓠꓯ ꓗꓪ ꓝꓲ ꓩꓴ ꓡ ꓕꓯ ꓶꓼ ꓓꓳ ꓫꓱꓹ ꓓꓳ ꓥꓳ ꓗꓹ ꓛꓲ ꓟ ꓶꓼ ꓓꓳ ꓫꓱꓹ ꓓꓳ ꓮꓸ ꓓꓲꓽ ꓠꓲꓹ ꓒꓴ ꓢ ꓟ ꓶꓼ ꓓꓳ ꓫꓱꓹ ꓓꓳ ꓗꓹ ꓛꓲ ꓟ ꓶꓼ ꓓꓳ ꓫꓱꓹ ꓓꓳ ꓔꓯꓹ ꓡ ꓢꓲ ꓠꓬꓲ ꓟꓲ ꓠꓯ ꓡ ꓞꓳ ꓔꓯ ꓫꓴꓹ ꓣꓳ ꓠꓹ ꓟ ꓥꓳ ꓝꓴꓲ ꓗꓪ ꓐꓰ ꓚꓴꓹ ꓠꓹ ꓟ ꓟꓲ ꓓꓽ ꓟ ꓬꓲꓼ ꓡ ꓟ ꓥꓳ꓿ ꓬꓰ-ꓢꓴ ꓠꓬ ꓟꓲ ꓠꓯ ꓡ ꓞꓳ ꓔꓯ ꓫꓴꓹ ꓣꓳ ꓠꓹ ꓟ ꓝꓴꓲ ꓗꓪ ꓐꓰ ꓚꓴꓹ ꓠꓹ ꓟ ꓟꓲ ꓓꓽ ꓟ ꓬꓰ ꓗꓷ ꓢꓴ ꓥꓳ꓿ ꓬꓰ-ꓢꓴ ꓢꓯꓼ ꓟꓬ ꓞꓰꓹ ꓗꓷ ꓓꓴ ꓬꓰ ꓕꓯ ꓡꓰ ꓐꓯ ꓬꓲ ꓓꓳ ꓡꓰꓳ꓿ ꓕꓱ ꓟꓬ ꓟ ꓥ ꓢꓯꓼ ꓟꓬ ꓝꓸ ꓟ ꓣꓱꓽ ꓛꓰ ꓶꓼ ꓓꓳ ꓫꓱꓹ ꓓꓳ ꓟꓬꓱꓽ ꓔꓯ ꓬꓰ-ꓢꓴ ꓬꓰ ꓗꓷ ꓟ ꓥꓳ꓿ ꓠꓬꓲꓸ ꓠꓬꓲ ꓙꓲ ꓟꓽ ꓙꓲ ꓠꓬ ꓟꓽ ꓔꓯ ꓓꓻ ꓣꓳ ꓔꓯ ꓓꓻ ꓡꓳ꓿ ꓙꓲ ꓠꓹ ꓟ ꓬꓰ-ꓢꓴ ꓔꓯ ꓙꓲ ꓠꓹ ꓟ ꓬꓰ-ꓢꓴ ꓠꓬ ꓶꓼ ꓓꓳ ꓫꓱꓹ ꓓꓳ ꓔꓯꓹ ꓖꓶ ꓡ ꓟ ꓗꓪ ꓐꓰ ꓥꓳ ꓝꓴꓲ ꓗꓪ ꓐꓰ ꓡꓲꓹ ꓙꓰ ꓠꓹ ꓟ ꓟꓲꓽ ꓓꓽ ꓟ ꓬꓰ ꓖꓶ ꓡ ꓟ ꓑꓶꓸ ꓓꓴ ꓠꓬꓲ ꓟꓲ ꓠꓯ ꓡ ꓞꓳ ꓐꓴ ꓝꓴꓲ ꓗꓪ ꓐꓰ ꓡꓲꓹ ꓙꓰ ꓟꓶˍ ꓟ ꓥꓳ꓿ ꓮ ꓟꓯꓸ꓿ ꓟꓲ ꓠꓯ ꓡ ꓞꓳ ꓐꓴ ꓝꓴꓲ ꓗꓪ ꓐꓰ ꓡꓲꓹ ꓙꓰ ꓟꓶˍ ꓟ ꓥꓳ꓿ ꓬꓲ ꓔ ꓟ ꓕꓱ ꓟ ꓥꓳ ꓥ꓿ ꓝꓮꓲ ꓕꓱ ꓟ ꓥꓳ ꓡꓳꓸ ꓓꓴ ꓟꓽ ꓙꓳˍ ꓟ ꓗꓪ ꓥꓳ ꓡꓳꓸ ꓓꓴ ꓟꓽ ꓙꓳ ꓗꓷ ꓡꓰˍ ꓟ ꓗꓪ ꓥꓳ ꓡꓳꓸ ꓓꓴ ꓬꓲ ꓓꓽ ꓟ ꓙꓳ ꓡꓰꓳ꓿ ꓮ ꓟ ꓑꓶꓸ ꓓꓴ ꓬꓰ-ꓢꓴ ꓙꓲ-ꓢꓴ ꓑꓶꓸ ꓓꓴ ꓠꓬꓲꓸ ꓠꓬꓲ ꓥꓳ ꓡꓳꓸ ꓓꓴ ꓓꓽ ꓟ ꓙꓳ ꓡꓰꓳ꓿ ꓫꓬꓹ ꓧꓪ ꓤ ꓐꓴ ꓣꓳ ꓔꓯ ꓝꓴꓲ ꓗꓪ ꓐꓰ ꓫꓵꓻ ꓓꓴ ꓗꓪ ꓐꓰ ꓚꓬꓴ ꓗꓷ ꓟ ꓑꓶꓸ ꓓꓴ ꓠꓬꓲ ꓪꓴ-ꓢ ꓣꓳ ꓔꓯ ꓠꓲꓹ ꓠꓵˍ ꓟ ꓠꓬ ꓕꓱ ꓟ ꓥꓳ꓿ ꓫꓬꓹ ꓧꓪ ꓤ ꓐꓴ ꓬꓰ-ꓢꓴ ꓗꓪ ꓐꓰ ꓣꓳ ꓔꓯ ꓠꓲꓹ ꓠꓵˍ ꓟ ꓟꓳꓸ ꓖꓶ ꓗꓷꓳ꓿ ꓔꓯ ꓣꓳ ꓠꓲꓹ ꓟ ꓗꓪ ꓖꓳ ꓡꓱ ꓠꓲꓹ ꓟ ꓗꓪ ꓖꓳ ꓡꓱ ꓓꓴꓽ ꓙꓽ ꓔ꓿ ꓮ ꓡꓲ ꓠꓬꓲ ꓪꓴ-ꓢ ꓣꓳ ꓔꓯ ꓠꓲꓹ ꓠꓵˍ ꓟ ꓑꓶꓸ ꓓꓴ ꓬꓲ ꓟꓶꓽ ꓗꓪ ꓠꓬ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓬꓲ ꓠꓵ ꓠꓲꓹ ꓓꓽ ꓟ ꓟꓳꓸ ꓖꓶ ꓡꓳ꓿ ꓡꓯꓼ ꓐꓳ ꓔꓶꓸ ꓓꓴ ꓗꓪ ꓣꓳ ꓝꓴꓲ ꓮꓽ ꓙꓵ ꓟꓯꓻ ꓙ ꓢꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷꓳ꓿ ꓮ ꓠꓬꓲ ꓪꓴ-ꓢ ꓠꓵ ꓠꓲꓹ ꓕꓱ ꓟ ꓮ ꓟꓬ ꓛꓲ ꓪ꓿ ꓢꓯꓼ ꓟꓬ ꓔꓯ ꓢꓯꓼ ꓟꓬ ꓑ ꓢꓲ ꓠꓬꓲ ꓣꓳ ꓔꓯ ꓫꓴꓹ ꓣꓳ ꓡ ꓟ ꓑꓶꓸ ꓓꓴ ꓫꓬꓹ ꓧꓪ ꓤ ꓐꓴ ꓠꓬꓲꓸ ꓠꓬꓲ ꓠꓴ ꓥꓪ ꓮꓽ ꓘꓶꓸ ꓒꓵꓽ ꓟ ꓡ ꓞꓳ ꓥ꓿ ꓕ ꓟ ꓓ ꓥ ꓣꓳ ꓣꓳ ꓟ ꓡ ꓞꓳ ꓟ ꓥ꓿ ꓠꓬꓲꓸ ꓠꓬꓲ ꓣꓳ ꓠꓬ ꓪꓴ-ꓢ ꓬꓲ ꓤ ꓠꓱ ꓚꓲ ꓥꓳ꓿ ꓬꓰ-ꓢꓴ ꓗꓪ ꓐꓰ ꓪꓴ-ꓢ ꓤ ꓠꓱ ꓚꓲ ꓒꓬꓱꓼ ꓡ ꓟ ꓥꓳ꓿ ꓮ ꓠꓬꓲ ꓣꓳ ꓔꓯ ꓕꓲ ꓘꓶꓸ ꓛꓲ ꓠꓲꓹ ꓠꓴ ꓟ ꓥꓳ꓿ ꓠꓬ ꓬꓰ-ꓢꓴ ꓗꓪ ꓐꓰ ꓕꓱ ꓡꓱ ꓟꓳꓸ ꓖꓶ ꓡ ꓟ ꓥ ꓢꓲ ꓬꓰ-ꓢꓴ ꓗꓪ ꓐꓰ ꓣꓳ ꓫꓴꓹ ꓣꓳ ꓟ ꓣꓱꓽ ꓛꓰ ꓓꓽ ꓟ ꓟꓶ ꓡꓰꓳ꓿ ꓖꓳ ꓟ ꓐꓳ ꓠꓬꓲ ꓠꓬꓲ ꓪꓴ-ꓢ ꓠꓬ ꓣꓳ ꓔꓯ ꓕꓲ ꓘꓶꓸ ꓛꓲ ꓠꓲꓹ ꓠꓵ ꓢꓲ ꓟꓲꓽ ꓓꓽ ꓟ ꓬꓲ ꓖꓶ ꓗꓷ ꓠꓬꓲ ꓠꓬꓲꓸ ꓠꓬꓲ ꓬꓰ-ꓢꓴ ꓦꓵꓻ ꓑꓮꓲ ꓥꓳ꓿ ꓬꓰ-ꓢꓴ ꓦꓵꓻ ꓑꓮꓲ ꓬꓰ ꓟ ꓕꓱ ꓟ ꓠꓬ ꓬꓲ ꓠꓵ ꓠꓲꓹ ꓔꓯ ꓓꓵꓽ ꓙꓽ ꓛꓲ ꓡ ꓓꓴ ꓟꓲ ꓥ ꓡꓳ꓿ ꓮꓽ ꓟ ꓥ ꓟꓲ ꓪꓴ-ꓢ ꓠꓵ ꓠꓲꓹ ꓔꓯ ꓓꓵꓽ ꓙꓽ ꓛꓲ ꓢꓲ ꓡꓯ ꓐꓰ ꓠꓬꓲ ꓘꓶ ꓠꓬꓲ ꓠꓬꓲ ꓐꓯ ꓥꓳ꓿ ꓢ ꓘꓶ ꓕꓲ ꓘꓶ ꓢꓲ ꓒꓽ ꓬꓲ ꓟꓲ ꓓꓳꓽ ꓔꓯ ꓫꓱꓸ ꓖꓶ ꓔꓲ ꓖꓶ ꓠꓹ ꓟ ꓥꓳ꓿ ꓡꓴꓽ ꓘꓹ ꓓꓳ 2 ꓕꓱ 13 ꓝꓲꓸ ꓗꓪ ꓐꓰ 14 ꓝꓲꓸ꓿ ꓟꓸ ꓟꓲ ꓕꓱ ꓠꓬꓲ ꓝꓲꓸ ꓔꓯ ꓣꓳ ꓡꓳꓸ ꓠꓬꓲ ꓕꓯ ꓠꓬ ꓟꓴꓽ ꓗꓪ ꓝꓲ ꓓꓴ ꓐꓴ ꓪꓴ-ꓢ ꓔꓯ ꓕꓱ ꓡꓱ ꓫꓱꓸ ꓖꓶˍ ꓡꓳ꓿ ꓫꓬꓹ ꓧꓪ ꓤ ꓐꓴ ꓟꓳꓻ ꓡꓳꓹ ꓗꓪ ꓪꓴ-ꓢ ꓔꓯ ꓟꓲ ꓓꓳꓽ ꓖꓶ ꓔꓯ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓬꓰ-ꓢꓴ ꓟꓲ ꓠꓯ ꓗꓪ ꓦꓵꓻ ꓡ ꓕꓯ ꓟꓴꓽ ꓗꓪ ꓝꓲ ꓓꓴ ꓐꓴ ꓥ ꓟꓲ ꓠꓲꓹ ꓒꓴ ꓠꓬꓲ ꓗꓹ ꓛꓲ ꓠꓬꓲ ꓫꓱꓸ ꓖꓶˍ ꓟ ꓥꓳ꓿ ꓟꓴ ꓡꓳꓹ ꓗꓪ ꓥ ꓟꓴ ꓡꓳꓹ ꓬꓰˍ ꓟ ꓗꓪ ꓪꓴ-ꓢ ꓔꓯ ꓟꓲ ꓓꓳꓽ ꓖꓶ꓿ ꓟꓲ ꓠꓯ ꓗꓪ ꓠꓬ ꓬꓲ ꓠꓲꓹ ꓒꓴˍ ꓟ ꓞꓳ ꓤ ꓔꓯ ꓡꓰ ꓐꓯ ꓢꓲ ꓡꓲ ꓟ ꓟꓶ ꓝꓲ ꓔꓯ꓿ ꓮ ꓡꓲ ꓟꓴꓽ ꓗꓪ ꓝꓲ ꓓꓴ ꓥ ꓟꓲ ꓬꓰ-ꓢꓴ ꓦꓵꓻ ꓡ ꓟ ꓦꓬꓼ ꓠꓬꓲ ꓗꓪ ꓗꓹ ꓛꓲ ꓠꓬꓲ ꓐꓰ ꓪꓴ-ꓢ ꓔꓯ ꓫꓱꓸ ꓖꓶˍ ꓟ ꓥꓳ꓿ ꓝꓮꓲ ꓡꓴꓽ ꓘꓹ ꓓꓳ 2 ꓕꓱ 10 ꓝꓲꓸ ꓗꓪ ꓥ ꓟꓲ ꓮ ꓣꓳ ꓡꓳꓸ ꓒ ꓐꓴˍ ꓟꓲ ꓟꓴꓽ ꓗꓪ ꓝꓲ ꓓꓴ ꓐꓴ ꓐꓯ ꓖꓶ ꓡ ꓟ ꓡꓰ ꓐꓰ ꓑ ꓟꓲ ꓑ ꓙꓽ ꓢꓲ ꓟꓳꓻˍ ꓟꓲ ꓟꓳꓻ ꓗꓷ ꓠꓬꓲ ꓬꓲ ꓪꓽ ꓬꓲꓼ ꓙꓬ ꓕꓯ ꓪꓴ-ꓢ ꓔꓯ ꓟꓲ ꓓꓳꓽ ꓖꓶ ꓢꓲ ꓫꓱꓸ ꓖꓶˍ ꓡꓳ꓿ ꓡꓴꓽ ꓘꓹ ꓓꓳ 2 ꓕꓱ 10 ꓝꓲꓸ ꓗꓪ ꓥ꓿ ꓮ ꓠꓬꓲ ꓟꓴꓽ ꓗꓪ ꓝꓲ ꓓꓴ ꓡꓰ ꓬꓲ ꓪꓽ ꓔꓯ ꓡꓰ ꓐꓯ ꓠꓬꓲꓸ ꓠꓬꓲ ꓓꓻ ꓪꓳꓽ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓱꓽ ꓔ ꓡꓳ꓿ ꓬꓲ ꓠꓬ ꓢꓲ ꓒꓽ ꓙꓲ-ꓢꓴ ꓥꓳ꓿ ꓮ ꓣꓳ ꓡꓳꓸ ꓒ ꓐꓴ ꓔꓯ ꓐꓯ ꓖꓶˍ ꓟ ꓐꓰ ꓕꓲ ꓡꓰ ꓑ ꓙꓽ ꓢꓲ ꓞꓳ ꓫꓵꓽ ꓤ ꓔꓯ ꓟꓳꓻˍ ꓟꓲ ꓟꓳꓻ ꓕꓯ ꓬꓲ ꓪꓽ ꓬꓲꓼ ꓙꓬ ꓟ ꓮꓽ ꓙꓵ ꓗꓪ ꓪꓴ-ꓢ ꓔꓯ ꓫꓱꓸ ꓖꓶ ꓢꓲ ꓪꓴ-ꓢ ꓔꓯ ꓟꓲ ꓓꓳꓽ ꓖꓶ ꓢꓲ ꓬꓲꓼ ꓙꓬ ꓡꓳ ꓐꓰ ꓟꓸ ꓟꓲ ꓕꓱ ꓟ ꓗꓪ ꓫꓬꓼ ꓫꓬꓼ ꓐꓰ ꓕꓱ ꓡꓱ ꓡꓳꓸ ꓟꓳˍ ꓥ꓿ ꓫꓵꓽ ꓤ ꓧꓪ ꓤ ꓐꓴ ꓮ ꓡꓲ ꓠꓬꓲ ꓠꓬꓲꓸ ꓠꓬꓲ ꓣꓳ ꓘꓷ-ꓢꓲ ꓟ ꓑꓮꓲ ꓬꓰˍ ꓟ ꓘꓴꓽ ꓠꓯꓸꓼ ꓗꓪ ꓣꓳ ꓜꓲꓼ ꓛꓲ ꓡ ꓢꓴ ꓮ ꓡꓲ ꓕꓲ ꓣꓳ ꓥ ꓟꓲ ꓠꓬꓲꓸ ꓠꓬꓲ ꓣꓳ ꓮ ꓡꓲ ꓕꓲ ꓣꓳ ꓥ ꓟꓲ ꓪ ꓜꓲ ꓫꓱꓸ ꓖꓶ ꓙꓲ ꓙꓳˍ ꓡꓳ꓿ ꓮꓽ ꓟ ꓐꓱ ꓶ ꓦꓵꓻ ꓡ ꓥ꓾ ꓥꓪ ꓐꓱ ꓶ ꓦꓵꓻ ꓡ꓾ ꓣꓳ ꓐꓱ ꓶ ꓦꓵꓻ ꓡ ꓟ ꓑꓶꓸ ꓓꓴ ꓣꓳ ꓪ ꓜꓲ ꓮ ꓡꓲ ꓙꓲ ꓙꓳˍ꓾ ꓫꓱꓸ ꓖꓶ ꓙꓲ ꓙꓳˍ꓿ ꓠꓬꓲꓸ ꓠꓬꓲ ꓣꓳ ꓮ ꓡꓲ ꓓꓵꓽ ꓙꓽ ꓠ ꓔ꓾ ꓠꓬꓲꓸ ꓠꓬꓲ ꓣꓳ ꓮ ꓡꓲ ꓓꓵꓽ ꓙꓽ ꓔꓬ ꓡ꓿ ꓛꓳꓽ ꓒꓯꓹ ꓛꓳꓽ ꓤ ꓜꓲꓼ ꓡꓯꓽ ꓘꓳˍ ꓟ ꓗꓪ ꓗꓹ ꓛꓲ ꓠꓬꓲ ꓜꓲꓼ ꓡ ꓢꓲ ꓫꓱꓸ ꓖꓶ ꓠꓹ ꓟ ꓜꓲꓼ ꓡ ꓡ꓿ ꓛꓳꓽ ꓒꓯꓹ ꓛꓳꓽ ꓤ ꓜꓲꓼˍ ꓟ ꓑꓶꓸ ꓓꓴ ꓗꓹ ꓛꓲ ꓠꓬꓲ ꓜꓲꓼ ꓥ ꓠꓬ ꓫꓱꓸ ꓖꓶ ꓓꓳꓹ ꓟꓴ ꓠꓹ ꓟ ꓜꓲꓼ ꓡ ꓡ꓿ ꓕꓱ ꓟ ꓣꓳ ꓚꓲ ꓛꓬ ꓓꓴꓽ ꓙ ꓥ꓿ ꓛꓳꓽ ꓒꓯꓹ ꓛꓳꓽ ꓤ ꓜꓲꓼˍ ꓟ ꓜꓲꓼ ꓜꓲꓼˍ ꓥꓳ꓿ ꓖꓶ ꓛꓳꓽ ꓒꓯꓹ ꓛꓳꓽ ꓤ ꓜꓲꓼˍ ꓟ ꓡꓲ ꓛꓲ ꓖꓶ ꓕꓽ ꓗꓷ ꓡꓲ ꓚꓲ ꓥꓳ꓿ ꓠꓲꓹ ꓟ ꓗꓪ ꓐꓰ ꓚꓵ ꓚꓵ ꓬꓰ-ꓢꓴ ꓔꓯ ꓚꓵ ꓟꓶ ꓢꓲ ꓬꓲ ꓠꓵ ꓠꓲꓹ ꓔꓯ ꓮ ꓡꓲ ꓘꓶꓻ ꓛꓲ ꓪꓴꓽˍ ꓟ ꓔꓯ ꓓꓴꓽ ꓙꓽ ꓛꓲ ꓡ ꓢꓲ ꓫꓸ ꓟꓳ ꓐꓯ ꓢꓲ ꓥꓳ꓿ ꓘꓷ-ꓢꓲ-ꓟ ꓑꓮꓲ ꓗꓪ ꓬꓰ-ꓢꓴ ꓦꓵꓻ ꓑꓮꓲ ꓗꓪ ꓜꓲꓼ ꓡ ꓟ ꓜꓲꓼ ꓡ ꓟ ꓣꓳ ꓬꓰ ꓠ ꓗꓹ꓿ ꓕꓲ ꓠꓲꓹ ꓟ ꓡꓰ ꓬꓲ ꓔꓯ ꓫꓱꓸ ꓖꓶ ꓓꓳꓹ ꓟꓴ ꓠ ꓗꓹ ꓟ ꓥꓳ꓿ ꓮ ꓠꓲ ꓣꓳ ꓕꓱ ꓡꓱ ꓜꓲꓼ ꓡꓯꓽ ꓘꓳˍ ꓟ ꓮꓽ ꓚꓵ ꓠꓬ ꓣꓳ ꓪꓴ-ꓢ ꓔꓯ ꓫꓱꓸ ꓖꓶ ꓠꓹ ꓟ ꓟꓲ ꓓꓳꓽ ꓖꓶ ꓠꓹ ꓟ ꓞꓳ ꓫꓵꓽ ꓤ ꓮ ꓐꓲ ꓔꓯ ꓥꓳ ꓬꓰ-ꓢꓴ ꓙꓲ-ꓢꓴ ꓔꓯ ꓚꓴꓸ ꓢꓲ ꓒꓽ ꓔꓯ ꓫꓱꓸ ꓖꓶ ꓠꓹ ꓟ ꓟꓲ ꓥ ꓡꓳ꓿ ꓣꓳ ꓮꓽ ꓙꓵ ꓢꓴ ꓠꓬ ꓕꓲ ꓠꓲꓹ ꓟ ꓡꓱꓸꓼ ꓫꓱꓸ ꓖꓶ ꓓꓳꓹ ꓟꓴ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓟ-ꓕꓲ-ꓕꓳ 2 ꓕꓱ 1 ꓝꓲꓸ 2 ꓝꓲꓸ ꓗꓪ ꓟ-ꓕꓲ-ꓕꓳ 2 ꓕꓱ 11 ꓝꓲꓸ ꓗꓪ ꓮ ꓠꓱ ꓐꓶꓽ ꓓꓳ ꓘꓶꓽ ꓗꓪ ꓟ ꓢꓷꓸ ꓠꓲ ꓙꓳ ꓒ ꓐꓴ ꓬꓰ-ꓢꓴ ꓔꓯ ꓪꓴꓸ ꓓꓴ ꓕꓱꓼ ꓡ ꓟ ꓥꓳ꓿ ꓬꓲ ꓪꓽ ꓠꓬ ꓦꓲ ꓗꓪ ꓓꓴꓽ ꓡꓰ ꓢꓲ ꓤ ꓠꓱ ꓤ ꓐꓰ ꓬꓲ ꓟꓹ ꓟ ꓔꓯ ꓟꓳꓼ ꓗꓷ ꓠꓬ ꓟꓳꓼ ꓔ ꓢꓲ ꓪꓴꓸ ꓓꓴ ꓕꓱꓼˍ ꓡꓳ꓿ ꓢꓯꓸ ꓔꓳ ꓪ ꓫꓬꓼ ꓫꓬꓸ ꓕꓱ ꓡꓱ ꓟꓸ ꓖꓶ ꓡ ꓟ ꓥ꓿ ꓮ ꓠꓬꓲ ꓪꓴ-ꓢ ꓐꓯ ꓘꓶ ꓠꓬ ꓬꓲ ꓖꓳꓽ ꓟ ꓥ ꓥ꓾ ꓬꓲ ꓚꓲ ꓟ ꓥꓳ ꓐꓰ ꓮꓽ ꓚꓲ ꓢꓴ ꓠꓲꓹ ꓟ ꓗꓪ ꓖꓳ ꓡꓱ ꓓꓴꓽ ꓙꓽ ꓔ꓿ ꓮ ꓡꓲ ꓠꓬꓲ ꓕꓱ ꓗꓪ ꓐꓶꓽ ꓓꓳ ꓘꓶꓽ ꓗꓪ ꓟ ꓢꓷꓸ ꓠꓲ ꓙꓳ ꓒ ꓐꓴ ꓬꓰ-ꓢꓴ ꓔꓯ ꓪꓴꓸ ꓓꓴ ꓕꓱꓼ ꓡ ꓟ ꓘꓴꓽ ꓠꓯꓸꓼ ꓗꓪ ꓚꓵ ꓚꓵ ꓟ-ꓡꓲ ꓐꓰ ꓬꓳ-ꓢꓷ ꓥꓳ ꓟ-ꓡꓲ ꓡꓰ ꓦꓱ ꓔ ꓟ ꓞꓳ ꓫꓵꓽ ꓤ ꓔꓯ ꓟꓳꓻ ꓔꓯ ꓬꓲ ꓪꓽ ꓠꓬ ꓪꓴꓸ ꓓꓴ ꓕꓱꓼ ꓥ ꓕꓱ ꓡꓱ ꓐꓯˍ ꓟ꓿ ꓮ ꓠꓬꓲ ꓦꓲ ꓗꓪ ꓓꓴꓽ ꓡꓰ ꓢꓲ ꓤ ꓠꓱ ꓤ ꓐꓰ ꓬꓲ ꓟꓹ ꓟ ꓔꓯ ꓟꓳꓻ ꓗꓷ ꓠꓬ ꓟꓳꓼ ꓔ ꓢꓲ ꓪꓴꓸ ꓓꓴ ꓕꓱ ꓟ ꓡꓰ ꓟꓽ ꓞꓲ ꓒꓵꓽˍ ꓟ ꓖꓴꓽ ꓙꓴꓽ ꓒꓶꓻ ꓢꓲ ꓫꓵꓻˍ ꓐꓰ ꓫꓴꓸ ꓓꓴ ꓟ ꓢꓲꓹ ꓜꓲꓼ ꓟꓳꓽ ꓣꓽ ꓣꓴ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓮ ꓠꓬꓲ ꓡꓯꓼ ꓫꓴ ꓔꓲ ꓖꓶˍ ꓟ ꓕꓲ ꓫꓵꓹ ꓕꓲ ꓫꓵꓹ ꓟꓸ ꓟꓲꓽ ꓖꓶ ꓙꓳˍ ꓥꓳ ꓥ꓿ ꓖꓳ ꓫꓵꓽ ꓔꓯ ꓟꓽ ꓐꓯ ꓔꓬ꓿ ꓖꓳ ꓟ ꓑꓳꓸ ꓠꓴ ꓠꓬꓲ ꓞꓳ ꓫꓵꓽ ꓤ ꓪ ꓔꓲ ꓥ ꓟ ꓢꓷꓸ ꓠꓲ ꓙꓳ ꓒ ꓐꓴ ꓥ ꓟꓲ ꓢꓷꓸ ꓟ ꓑꓶꓸ ꓓꓴ ꓬꓲ ꓔꓯ ꓟꓳꓻ ꓕꓯ ꓚꓵ ꓚꓵ ꓒꓵꓽˍ ꓟ ꓖꓴꓽ ꓙꓴꓽˍ ꓟꓲ ꓔꓲ ꓖꓶ ꓢꓲ ꓬꓲ ꓔꓯ ꓟꓲ ꓓꓳꓽ ꓖꓶ ꓪꓴꓸ ꓓꓴ ꓕꓯˍ ꓟ ꓥꓳ ꓐꓰ ꓟꓸ ꓟꓲ ꓕꓱ ꓟ ꓗꓪ ꓐꓰ ꓣꓳ ꓔꓯ ꓕꓱ ꓡꓰ ꓢꓷꓸ ꓡꓰ ꓝꓲˍ ꓥ꓿ ꓮ ꓡꓲ ꓠꓬꓲ ꓫꓵꓽ ꓤ ꓧꓪ ꓤ ꓐꓴ ꓣꓳ ꓠꓬꓲꓸ ꓠꓬꓲ ꓜꓲꓼ ꓡ ꓢꓴ ꓮ ꓡꓲ ꓕꓲ ꓣꓳ ꓥ ꓟꓲ ꓣꓳ ꓠꓬ ꓢꓲ ꓠꓲ ꓙꓳ ꓒ ꓐꓴ ꓫꓱ ꓫꓱ ꓥꓳ ꓫꓵꓻ ꓒꓴ ꓥ ꓥꓳ ꓒꓵꓽˍ ꓟ ꓢꓲ ꓜꓲ ꓬꓲ ꓫꓵꓽ ꓬꓲ ꓙꓰ ꓫꓱ ꓠꓱˍ ꓟ ꓟꓳꓽ ꓣꓽ ꓬꓲ ꓫꓵꓽ ꓬꓲ ꓙꓰ ꓣꓳ ꓔꓲ ꓖꓶ ꓟꓽ ꓐ ꓡ ꓐꓯˍ ꓟꓲ ꓣꓳ ꓮꓸ ꓫꓵ ꓗꓪ ꓐꓰ ꓔꓲ ꓖꓶ ꓠ ꓗꓹ꓾ ꓕꓲ ꓗꓳꓹ ꓓꓵ ꓕꓲ ꓠꓲꓹ ꓟ ꓡꓰ ꓔꓲ ꓖꓶ ꓠ ꓗꓹ꓾ ꓣꓳ ꓫꓱꓸ ꓖꓶ ꓟꓴꓽ ꓖꓪ ꓖꓪ ꓟ ꓗꓪ ꓐꓰ ꓔꓲ ꓖꓶ ꓠ ꓗꓹ꓾ ꓠꓽ ꓡꓳꓸ ꓒꓵꓽ ꓛꓳˍ ꓟ ꓗꓪ ꓐꓰ ꓔꓲ ꓖꓶ ꓠ ꓗꓹ꓿ ꓫꓵꓽ ꓤ ꓧꓪ ꓤ ꓐꓴ ꓕꓱ ꓡꓱ ꓐꓯˍ ꓟ ꓢꓰꓹ ꓕꓳ ꓗꓪ ꓠꓽ ꓡꓳꓸ ꓒꓵꓽ ꓛꓳˍ ꓟ ꓠꓬ ꓔꓲ ꓖꓶ ꓓꓴ ꓔꓲꓸˍ ꓟ ꓢꓲ ꓟꓽ ꓞꓲ ꓡꓰ ꓐꓯˍ ꓒꓵꓽˍ ꓥ ꓐꓱ ꓫꓵꓽ ꓔꓱ꓿ ꓮ ꓠꓬꓲ ꓠꓬꓲꓸ ꓣꓳ ꓕꓱ ꓗꓪ ꓜꓲꓼ ꓞꓹ ꓢꓴ ꓕꓲ ꓣꓳ ꓡꓰ ꓕꓲ ꓣꓳ ꓣꓳ ꓠꓲꓹ ꓟ ꓚꓰ ꓗꓪ ꓐꓰ ꓪꓴ-ꓢ ꓔꓯ ꓫꓱꓸ ꓖꓶˍ ꓟ꓾ ꓠꓲꓹ ꓟ ꓚꓰ ꓗꓪ ꓐꓰ ꓪꓴ-ꓢ ꓔꓯ ꓫꓸ ꓟꓳˍ ꓟ꓾ ꓠꓲꓹ ꓟ ꓚꓰ ꓗꓪ ꓐꓰ ꓪꓴ-ꓢ ꓠꓵ ꓠꓲꓹ ꓔꓯ ꓓꓴꓽ ꓙꓽ ꓛꓲˍ ꓟ ꓬꓰ ꓠ ꓗꓹ ꓥ꓿ ꓘꓲ-ꓢꓲ-ꓟ-ꓢꓲ ꓦꓬꓼ ꓠꓬꓲ ꓛꓲ ꓡꓳ ꓐꓯ ꓢꓲ ꓛꓳꓽ ꓒꓯꓹ ꓗꓹ ꓛꓲˍ ꓟ ꓡꓰ ꓐꓰ ꓥꓳ ꓣꓳ ꓗꓹ ꓠꓬ ꓗꓹ ꓛꓲˍ ꓥꓳ꓾ ꓗꓹ ꓛꓲˍ ꓟ ꓡꓲ ꓛꓲˍ ꓟ ꓥ ꓥ꓿ ꓚꓵ ꓚꓵ ꓣꓳ ꓐꓱ ꓶ ꓬꓴ-ꓓ ꓟꓴ ꓐꓱ ꓡꓱ ꓦꓱ ꓗꓪ ꓓ-ꓪꓴ ꓡꓳ ꓒꓱ ꓗꓪ ꓚꓬꓴ ꓢꓲ ꓒꓽ ꓦꓱ ꓡ ꓗꓳ ꓐꓯˍ ꓟ ꓔꓯ ꓥ ꓟꓲ ꓗꓳ ꓡ ꓟ ꓔꓯ ꓣꓳ ꓓꓵꓽ ꓙꓽ ꓛꓲ ꓢꓲ ꓣꓳ ꓠꓬ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓬꓲ ꓔꓯ ꓔꓲ ꓖꓶ ꓢꓲ ꓓꓳꓹ ꓟꓴ ꓖꓶ ꓙꓲ ꓙꓳˍ ꓡꓳ ꓐꓰ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓡꓳ꓿ ꓫꓵꓽ ꓤ ꓧꓪ ꓤ ꓐꓴ ꓖꓳ ꓟ ꓑꓳꓸ ꓠꓬꓲ ꓠꓬꓲꓸ ꓠꓬꓲ ꓕꓲ ꓘꓳꓼ ꓕꓲ ꓧꓪꓹ ꓣꓳ ꓡꓳꓽ ꓡꓯꓽ ꓘꓳ ꓢꓲ ꓬꓰ-ꓢꓴ ꓦꓵꓻ ꓑꓯꓼ ꓓꓽ ꓟ ꓬꓰˍ ꓟ ꓕꓱ ꓟ ꓠꓬ ꓚꓵ ꓚꓵ ꓬꓰ-ꓢꓴ ꓟꓲ ꓠꓯ ꓗꓪ ꓦꓵꓻ ꓡ ꓗꓷ ꓟ ꓑꓶꓸ ꓓꓴ ꓚꓲꓸ ꓟꓶ ꓠꓹ ꓟ ꓑꓮꓲ ꓬꓰˍ ꓟ ꓥꓳ꓿ ꓝꓮꓲ ꓟꓽ ꓞꓲ ꓢꓲ ꓒꓽ ꓬꓰ-ꓢꓴ ꓠꓬ ꓣꓳ ꓝꓴꓲ ꓐꓱ ꓶ ꓬꓲ ꓡꓰ ꓟꓯꓻ ꓙ ꓢꓲ ꓝꓴꓲ ꓗꓪ ꓐꓰ ꓫꓴꓹ ꓣꓳˍ ꓟ ꓥꓳ꓿ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓷ ꓟ ꓪꓴ-ꓢ ꓠꓵ ꓠꓲꓹ ꓔꓯ ꓓꓵꓽ ꓙ ꓛꓲˍ ꓟ ꓐꓰ ꓕꓲ ꓡꓰ ꓬꓲ ꓔꓯ ꓫꓱꓸ ꓖꓶ ꓓꓳꓹ ꓟꓴ ꓠꓹ ꓟ ꓣꓳ ꓘꓵꓽ ꓢꓲ ꓟꓽ ꓢꓲ ꓑꓮꓲ ꓬꓰ-ꓢꓴ ꓦꓲ ꓑꓯ ꓓꓽ ꓟ ꓬꓰ ꓟ ꓥꓳ ꓐꓰ ꓣꓳ ꓮ ꓡꓲ ꓕꓲ ꓥ ꓟꓲ ꓠꓲꓹ ꓟ ꓗꓪ ꓖꓳ ꓡꓱ ꓓꓴꓽ ꓙ ꓛꓲ ꓝꓲ꓿ ꓠꓲꓹ ꓟ ꓗꓪ ꓚꓲꓸ ꓟꓶ ꓢꓲ ꓠꓬꓲ ꓕꓲ ꓠꓲꓹ ꓟ ꓡꓱꓸ ꓬꓲ ꓔꓯ ꓫꓱꓸ ꓖꓶˍ ꓟ ꓒꓬꓱꓼ ꓡ ꓝꓲ꓿ ꓑꓮꓲ ꓗꓪ ꓣꓳ ꓙꓰˍ ꓕꓯ ꓮꓸ ꓔꓲ ꓠꓲꓹ ꓒꓴ ꓗꓹ ꓛꓲˍ ꓥ꓿ ꓠꓲꓹ ꓟ ꓢ ꓮꓸ ꓫꓵ ꓐꓴ ꓓꓴ ꓣꓳ ꓡꓲ ꓢꓴ ꓐꓴ ꓥ ꓟꓲ ꓪꓽ ꓜꓲꓽ ꓗꓪ ꓔꓬ ꓢꓴ ꓑꓸ ꓝꓲ ꓗꓪ ꓔꓬ ꓢꓴ ꓟꓽ ꓐꓯ ꓥ꓿ ꓖꓪꓽ ꓫꓵꓽ ꓡꓲ ꓢꓴ ꓖꓪꓽ ꓫꓵꓽ ꓬꓲ ꓫꓵꓽ ꓬꓲ ꓙꓰ ꓗꓪ ꓐꓰ ꓕꓱ ꓫꓵꓽ ꓕꓱ ꓙꓰ ꓬꓲ ꓫꓵꓽ ꓬꓲ ꓙꓰ ꓗꓪ ꓐꓰ ꓮꓽ ꓗ ꓬꓲ ꓫꓵꓽ ꓬꓲ ꓙꓰ ꓔꓯ ꓐꓬꓱꓽ ꓗꓪ ꓐꓰ ꓫꓱꓸ ꓖꓶˍ ꓟ ꓠꓬ ꓮꓸ ꓓꓲꓽ ꓠꓬꓲ ꓠꓹ ꓢ ꓮꓸ ꓓꓲꓽ ꓗꓹ ꓛꓲˍ ꓥꓳ꓿ ꓮ ꓡꓲ ꓕꓲ ꓣꓳ ꓕꓲ ꓫꓵꓽ ꓕꓲ ꓫꓵꓽ ꓗꓪ ꓐꓰ ꓪꓴ-ꓢ ꓡꓰ ꓫꓱꓸ ꓖꓶˍ ꓟ ꓪꓴꓸ ꓡꓴꓸ ꓕꓱˍ ꓟ ꓕꓱ ꓟ ꓠꓽ ꓣꓳ ꓮꓽ ꓘꓶꓸ ꓬꓲ ꓙꓲꓽ ꓙꓳˍ ꓟ ꓥꓳ꓿ ꓮꓽ ꓘꓶꓸ ꓬꓲ ꓒꓬꓸ ꓟ ꓥꓳ꓿ ꓖꓳ ꓟ ꓑꓳꓸ ꓓꓴ ꓠꓬꓲꓸ ꓠꓬꓲ ꓟꓶ ꓘꓶꓽ ꓗꓪ ꓣꓳ ꓬꓰ-ꓢꓴ ꓦꓲ ꓑꓯ ꓘꓵꓽ ꓢꓲ ꓟꓽ ꓢꓲ ꓑꓮꓲ ꓬꓰˍ ꓟ ꓐꓰ ꓕꓲ ꓡꓰ ꓫꓬꓹ ꓧꓪ ꓤ ꓐꓴ ꓣꓳ ꓮ ꓡꓲ ꓕꓲ ꓣꓳ ꓥ ꓟꓲ ꓕꓲ ꓬꓰ-ꓢꓴ ꓦꓲ ꓡ ꓗꓷ ꓟ ꓔꓯ ꓚꓲꓸ ꓟꓶ ꓡꓰ ꓝꓲ꓾ ꓪꓴ-ꓢ ꓠꓵ ꓠꓲꓹ ꓔꓯ ꓚꓲꓸ ꓟꓶ ꓡꓰ ꓝꓲ꓾ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓥꓳ꓿ ꓬꓲ ꓔꓯ ꓔꓲ ꓖꓶ ꓢꓲ ꓫꓱꓸ ꓖꓶ ꓪꓴꓸ ꓓꓴ ꓕꓱꓼˍ ꓟ ꓒꓬꓱꓼ ꓡ ꓝꓲ꓿ ꓦ ꓐꓲ ꓔꓱꓹˍ ꓟ ꓡꓰ ꓢꓲ ꓒꓽ ꓪꓴ-ꓢ ꓔꓯ ꓫꓱꓸ ꓖꓶ ꓪꓴꓸ ꓓꓴ ꓕꓱꓼˍ ꓟ ꓒꓬꓱꓼ ꓡ ꓝꓲ ꓡꓯ ꓐꓰ ꓣꓳ ꓬꓰ-ꓢꓴ ꓦꓲ ꓑꓯ ꓬꓰˍ ꓟ ꓘꓵꓽ ꓢꓲ ꓟꓽ ꓢꓲ ꓑꓮꓲ ꓬꓰˍ ꓟ ꓬꓲ ꓑꓶꓸ ꓥꓳ ꓢ ꓘꓶꓽ ꓣꓳ ꓓꓴꓽ ꓙꓽ ꓗꓷꓳ꓿ ꓮ ꓡꓲ ꓕꓲ ꓥ ꓟꓲ ꓠꓲꓹ ꓟ ꓗꓪ ꓚꓲ ꓓ ꓢꓲ ꓕꓲ ꓠꓲꓹ ꓟ ꓡꓱꓸꓼ ꓣꓳ ꓢꓲ ꓒꓽ ꓔꓯ ꓫꓱꓸ ꓖꓶ ꓓꓳꓹ ꓟꓴ ꓓꓳ ꓬꓰ ꓡꓯ ꓐꓰ ꓠꓬꓲꓸ ꓠꓬꓲ ꓟꓶ ꓘꓶꓽ ꓟꓸ ꓟꓲ ꓗꓪ ꓐꓰ ꓢꓯꓼ ꓖꓶ ꓡꓯꓽ ꓘꓳˍ ꓟ ꓕꓱ ꓗꓪ ꓠꓽ ꓔ ꓢꓲꓽ ꓥꓳ꓿ ꓑ ꓙꓽ ꓢꓲ ꓮꓽ ꓙꓵ ꓟ ꓕꓯꓽ ꓢꓲ ꓗꓪ ꓪꓴ-ꓢ ꓡꓰ ꓶꓼ ꓥꓳ ꓓꓽ ꓟ ꓙꓱꓽ ꓖꓶ ꓡ ꓝꓲ꓿ ꓮ ꓟꓯꓼ꓿